ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓥ ꓟꓲ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓐꓰ ꓬꓲꓼ ꓠꓬꓲꓸ ꓡꓵꓹ ꓔꓴ ꓖꓶ ꓡꓯꓽ ꓘꓳ ꓠꓹ ꓟ ꓐꓯ ꓘꓶꓽ ꓬꓰ-ꓢꓴ ꓔꓯ ꓘꓳ ꓣꓴ ꓟꓽ ꓐ ꓡ ꓟ ꓬꓲ ꓚꓱꓹ ꓮ ꓟꓬ ꓚꓱꓹ ꓙꓳ ꓐꓷˍ ꓐꓯˍ ꓟ ꓗꓪ ꓐꓰ ꓙ ꓡꓯꓽ ꓘꓳ ꓙˍ ꓥꓳ꓿ ꓣꓳ ꓚꓬꓴ ꓢꓲ ꓒꓽ ꓬꓰ-ꓢꓴ ꓟꓲ ꓠꓯ ꓓꓰ ꓗꓪ ꓡ ꓕꓯ ꓘꓳ ꓣꓴ ꓟꓽ ꓐ ꓡ ꓟ ꓬꓲ ꓚꓱꓹ ꓔꓯ ꓟꓳꓸ ꓡꓳꓸ ꓠꓬ ꓕꓯ ꓬꓲ ꓪꓴꓸ ꓕꓲ ꓚꓱꓹ ꓧꓪꓽ ꓠꓲꓹ ꓡꓶꓽ ꓕꓱ ꓟ ꓠꓲ ꓠꓬ ꓬꓰ-ꓢꓴ ꓔꓯ ꓘꓳ ꓣꓴ ꓟꓽ ꓐ ꓡ ꓐꓷ꓿ ꓮ ꓡꓲꓳ ꓐꓯ ꓠꓬ ꓧꓪꓽ ꓚꓱꓹ ꓡꓴꓽ ꓘꓹ 2 ꓕꓱ 7 ꓝꓲꓸ ꓗꓪ ꓠꓶꓽ ꓧꓪ ꓦꓲ ꓗꓪ ꓬꓲ ꓪꓽ ꓐꓱ ꓶ ꓔꓬ ꓖꓴ ꓟꓽ ꓙꓳˍ ꓐꓰ ꓬꓰ-ꓢꓴ ꓔꓯ ꓕꓱ ꓡꓱ ꓐꓯ ꓗꓷꓳ꓿ ꓮꓸ ꓫꓵ ꓪꓴꓸ ꓠꓬꓲ ꓐꓱ-ꓡꓱ-ꓦꓱ ꓗꓪ ꓕꓱ ꓡꓱ ꓗꓷ ꓡꓰ ꓥ ꓐꓯ ꓕꓯ ꓠꓶꓽ ꓤ ꓠꓶꓽ ꓧꓪ ꓟ ꓟꓬꓽ ꓜꓲꓻ ꓡꓰ ꓟ ꓑꓶꓸ ꓓꓴ ꓮꓽ ꓙꓵ ꓡꓱꓸꓼ ꓬꓲꓼ ꓔ ꓖꓴ ꓐꓲ ꓡꓰ ꓖꓴ ꓕꓯ ꓬꓰ-ꓢꓴ ꓐꓱ ꓶ ꓔꓬ ꓖꓴ ꓟꓽ ꓙꓳ꓿ ꓖꓳ ꓡꓱ ꓥ ꓟ ꓑꓶꓸ ꓓꓴ ꓬꓰ-ꓢꓴ ꓔꓯ ꓠꓬ ꓙꓱꓽ ꓤ ꓦꓲ ꓗꓪ ꓔꓬ ꓝꓲˍ ꓓꓴ ꓟ ꓥ ꓟ ꓔꓯ ꓣꓳ ꓢꓷꓸ ꓪ ꓓꓻˍ ꓡꓳ꓿ ꓬꓳ-ꓦ 3 ꓕꓱ 3 ꓝꓲꓸ 5 ꓝꓲꓸ ꓗꓪ ꓠꓲ-ꓗꓳ-ꓓꓲ-ꓟꓴ ꓬꓰ-ꓢꓴ ꓔꓯ ꓡ ꓢꓲ ꓠꓲ ꓟꓸ ꓒꓽꓳ ꓢꓯꓼ ꓟꓬ ꓪꓴ-ꓢ ꓗꓴꓷꓼ ꓗꓪ ꓓꓵꓽ ꓡꓰ ꓠꓹ ꓟ ꓮ ꓡꓲ ꓬꓰ ꓠ ꓗꓹ ꓡ ꓐꓰ ꓗꓴ ꓙꓵꓹ ꓞꓲ ꓙꓵꓽ ꓟ ꓔꓯ ꓢꓲ ꓠꓲ ꓡ ꓚꓳ ꓡ ꓢꓲ ꓠꓲ ꓠ ꓠꓬꓲ ꓡ ꓪ꓿ ꓮ ꓕꓯ ꓬꓰ-ꓢꓴ ꓠꓲ ꓠꓽ ꓠꓲ ꓕꓲ ꓑ ꓥ ꓟꓶ ꓠ ꓔ ꓡꓰ ꓠꓴ ꓮꓸ ꓫꓵ ꓔꓯ ꓗꓪ ꓧꓪ ꓡ ꓟꓽ ꓐꓯ ꓖꓶˍ꓿ ꓬꓲ ꓔꓯ ꓕꓳ ꓕꓳ ꓕꓲ ꓕꓲ ꓜꓲ ꓜꓲ ꓟꓴ ꓟꓸ ꓖꓶˍ꓿ ꓧꓪꓽ ꓡꓰ ꓦꓱ ꓔ ꓟ ꓠꓬ ꓧꓪꓽ ꓥ ꓡꓳ꓿ ꓪꓴ-ꓢ ꓗꓴꓷꓼ ꓗꓪ ꓓꓵꓽ ꓡꓰ ꓟꓽ ꓓ꓿ ꓦ ꓡꓰ ꓦꓱ ꓔ ꓟ ꓡꓰ ꓪꓴ-ꓢ ꓗꓴꓷꓼ ꓗꓪ ꓓꓵꓽ ꓡꓰ ꓓ ꓥ ꓐꓰ ꓟꓸ ꓩꓴ ꓡ ꓕꓯ ꓮ ꓠꓯ ꓞꓳ ꓟꓴꓽ ꓞꓳ ꓗ ꓗ ꓡ ꓢꓲ ꓮ ꓡꓲ ꓢꓲ ꓟꓹ ꓟ ꓜꓽ ꓘꓶꓻ ꓗꓪ ꓝꓮꓲ ꓕꓲ ꓧꓪꓹ ꓓꓵꓽ ꓠꓸ ꓞꓰꓽ ꓡ ꓐꓰ ꓐꓯ ꓖꓶˍ ꓡꓳ꓿ ꓖꓳ ꓡꓱ ꓗꓷ ꓡꓰˍ ꓟ ꓑꓶꓸ ꓓꓴ ꓬꓲ ꓥ ꓟꓬꓽ ꓘꓶꓸ ꓟꓽ ꓙꓽ ꓜꓲꓼˍ ꓟ ꓑꓶꓸ ꓓꓴ ꓬꓰ-ꓢꓴ ꓡꓰ ꓕꓲ ꓫꓵꓽ ꓗꓸ ꓠꓯꓸ ꓕꓲ ꓫꓵꓽ ꓕꓳ ꓶ ꓗꓪ ꓠꓽ ꓕꓳ ꓕꓳ ꓕꓲ ꓕꓲ ꓠꓽ ꓐꓳ ꓖꓴ ꓟꓽ ꓓ ꓟ ꓑꓶꓸ ꓓꓴ ꓗꓸ ꓠꓯꓸ ꓬꓲ ꓙꓽ ꓜꓲꓼ ꓡꓰ ꓗꓪ ꓛꓲ ꓬꓰ-ꓢꓴ ꓡꓰ ꓬꓲ ꓟꓸ ꓟꓲꓽ ꓟ ꓙꓽ ꓜꓲꓼ ꓡꓰ ꓠꓽ ꓒꓶꓻ ꓫꓬꓼ ꓖꓶ ꓓꓴ ꓟ ꓥ ꓪ꓿ ꓬꓲꓻ ꓙꓬ ꓐꓰ ꓦ ꓡꓰ ꓦꓱ ꓔ ꓢꓴ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ ꓐꓯꓳ꓿ ꓬꓲꓻ ꓙꓬ ꓐꓯˍ ꓟ ꓠꓬ ꓐꓹ ꓐ ꓮ ꓐꓲ ꓢꓲꓽ ꓫꓬ ꓟ ꓟꓬꓱ ꓗꓪ ꓐꓰ ꓗꓳ ꓓꓱ ꓔꓬ ꓟ ꓥ ꓢꓲ ꓦ ꓡꓰ ꓦꓱ ꓐꓯˍ ꓟ ꓠꓬ ꓢꓲꓽ ꓫꓬ ꓟ ꓡꓰ ꓣꓳ ꓔꓯ ꓠꓲꓹ ꓟ ꓗꓪ ꓬꓲꓼ ꓠꓬꓲꓸ ꓖꓶ ꓡ ꓟ ꓔꓯ ꓠ ꓡꓳꓹ ꓒꓵꓽ ꓛꓳˍ ꓟ ꓗꓪ ꓐꓰ ꓢꓲˍ ꓡꓰ ꓪꓴ-ꓢ ꓗꓴꓷꓼ ꓗꓪ ꓓꓵꓽ ꓡꓰ ꓓ ꓥ꓿ ꓖꓳ ꓡꓱ ꓥ ꓟ ꓑꓶꓸ ꓓꓴ ꓧꓪꓽ ꓐꓲ ꓡꓰ ꓕꓯ ꓧꓪꓽ ꓠꓲꓹ ꓡꓶꓽ ꓟ ꓐꓲ ꓡꓰ ꓕꓯ ꓠꓬ ꓬꓰ-ꓢꓴ ꓐꓱ ꓶ ꓔꓬ ꓖꓴ ꓟꓽ ꓙꓳ ꓡ꓿ ꓖꓳ ꓡꓱ ꓠꓬꓲ ꓠꓬꓲꓸ ꓟꓲ ꓬꓰ-ꓢꓴ ꓦꓵꓻ ꓡ ꓟ ꓦꓬꓼ ꓠꓬꓲ ꓠꓯꓸꓼ ꓗꓪ ꓗꓪꓽ-ꓠꓲꓹ-ꓡꓷ ꓟ ꓮꓽ ꓓꓲꓽ ꓑ ꓐꓲ ꓕꓳ ꓶ ꓖꓳ ꓕꓽ ꓬꓰ-ꓢꓴ ꓔꓯ ꓐꓱ ꓡꓱꓸ ꓦꓱꓽ ꓢꓴˍ ꓟꓲ ꓘꓳ ꓣꓴ ꓟꓽ ꓐ ꓡ ꓗꓷ ꓡꓰ ꓪ꓿ ꓐꓲ ꓟꓽ ꓑꓶꓸ ꓓꓴ ꓗꓷ ꓟꓽ ꓓꓰꓺ ꓪ꓿ ꓠꓬꓲꓸ ꓟꓲ ꓣꓳ ꓗꓳꓸ ꓡꓳ ꓗꓪ ꓥ ꓟꓲ ꓦ-ꓠꓲꓹ-ꓡꓷ ꓟ ꓗꓪ ꓐꓰ ꓢꓲˍ ꓡꓰ ꓬꓰ-ꓢꓴ ꓔꓯ ꓘꓳ ꓣꓴ ꓐ ꓡ ꓫꓬꓹ ꓦꓵ ꓔ ꓢꓴ ꓐꓯˍ ꓟ ꓠꓬ ꓧꓪꓽ-ꓠꓲꓹ-ꓡꓶ ꓟ ꓠꓽ ꓖꓴ ꓡꓰ ꓢꓲ ꓠꓲ ꓦꓻ ꓚꓱꓹ ꓟ ꓗꓪ ꓢꓲꓽ ꓫꓬ ꓟ ꓡꓰ ꓫꓬꓹ ꓦꓵ ꓔ ꓟ ꓡ ꓞꓳ ꓡꓰ ꓬꓰ-ꓢꓴ ꓔꓯ ꓘꓳ ꓣꓴ ꓐ ꓡ ꓥ꓿ ꓖꓳ ꓡꓱ ꓥ ꓟ ꓑꓶꓸ ꓓꓴ ꓮ ꓡꓲ ꓐꓰ ꓫꓬꓹ ꓦꓵ ꓠ ꓗꓹ ꓡ ꓐꓯ ꓕꓯ ꓪꓴ-ꓢ ꓕꓳ ꓶ ꓗꓪ ꓙꓳˍ ꓟ ꓡꓰ ꓐꓰ ꓠꓲꓹ ꓟ ꓠꓯꓸꓼ ꓗꓪ ꓪꓴ-ꓢ ꓐꓯ ꓘꓶ ꓑ ꓙꓽˍ ꓟ ꓡꓰ ꓐꓰ ꓠꓲꓹ ꓡꓶꓸ ꓢꓲꓽ ꓡꓶꓸˍ ꓟ ꓗꓪ ꓐꓰ ꓢꓲˍ ꓡꓰ ꓪꓴ-ꓢ ꓠꓯꓸꓼ ꓗꓪ ꓡ ꓞꓳ ꓬꓲ ꓫꓵꓼ ꓓꓵꓽ ꓙ ꓚꓱꓹ ꓬꓲ ꓫꓵꓼ ꓫꓸ ꓕꓱˍ ꓟ ꓬꓲ ꓫꓵꓼ ꓒꓬꓱꓼ ꓡ꓿ ꓮ ꓡꓲꓳ ꓐꓯ ꓠꓬꓲ ꓪꓴ-ꓢ ꓔꓯ ꓟꓽ ꓦ ꓡꓱˍ ꓕꓯ ꓠꓬ ꓠꓲꓹ ꓢꓲꓽ ꓠꓲꓹ ꓟ ꓩꓴ ꓖꓳ ꓔꓳ ꓡꓯꓽ ꓘꓳ ꓜꓲꓻ ꓞꓳꓹ ꓪꓴꓽ ꓡꓯꓼ ꓬꓲ ꓫꓵꓹ ꓙꓽ ꓟꓬꓹ ꓫꓵꓽ ꓕꓱ ꓡꓱ ꓘꓶꓻ ꓡꓶꓽ ꓠꓬ ꓥꓳ ꓥ꓿ ꓧꓪꓽ ꓠꓲꓹ ꓡꓶꓽ ꓟꓲꓽ ꓟ ꓖꓳ ꓡꓱ ꓥ ꓟꓲ ꓪꓴ-ꓢ ꓢꓲꓽ ꓫꓬ ꓟ ꓡꓰ ꓫꓬꓹ ꓪꓴꓽ ꓡ ꓢꓲ ꓪꓴ-ꓢ ꓐꓯ ꓘꓶꓽ ꓦ ꓜꓽ ꓓꓴ ꓡꓰ ꓜꓽ ꓗꓷ ꓕꓯ ꓪꓴꓸ ꓟꓬ ꓫꓵꓽ ꓟ ꓘꓳꓹ ꓜꓽ ꓜꓲꓻ ꓞꓳꓹ ꓪꓴꓽ ꓡꓯꓼ ꓟ ꓟꓽ ꓙꓳ ꓡꓰꓳ꓿ ꓠꓲꓹ ꓢꓲꓽ ꓠꓲꓹ ꓞꓰꓻˍ ꓟ ꓟꓽ ꓙꓳ ꓡꓰꓳ꓿ ꓮ ꓡꓲ ꓬꓲ ꓫꓵꓹ ꓙꓵꓽ ꓗꓪ ꓕꓱ ꓡꓱ ꓐꓰ ꓳꓸ ꓟ ꓠꓬ ꓦꓻ ꓕꓲ ꓛꓱꓽ ꓗꓪ ꓫꓬꓹ ꓦꓵ ꓡ ꓟ ꓕꓱ ꓡꓱ ꓐꓰ ꓠꓴ ꓠꓯꓸꓼ ꓗꓪ ꓫꓬꓹ ꓦꓵˍ ꓟ ꓪꓴ-ꓢ ꓐꓯ ꓘꓶꓽ ꓗꓪ ꓐꓰ ꓫꓬꓹ ꓦꓵ ꓪꓴꓽ ꓡ ꓟ ꓠꓬ ꓬꓰ-ꓢꓴ ꓔꓯ ꓘꓳ ꓣꓴ ꓐ ꓡ ꓥ꓿ ꓖꓳ ꓡꓱ ꓠꓬꓲ ꓠꓬꓲꓸ ꓟꓲ ꓣꓳ ꓠꓬ ꓢꓲꓽ ꓫꓬ ꓟ ꓦ ꓡꓰ ꓧꓳꓽˍ ꓟ ꓠꓯꓸꓼ ꓗꓪ ꓪꓴ-ꓢ ꓐꓯ ꓘꓶꓽ ꓠꓯꓸꓼ ꓗꓪ ꓣꓳ ꓢꓯꓸ ꓔꓬ ꓕꓯ ꓬꓰ-ꓢꓴ ꓦꓵꓻ ꓡ ꓟ ꓔꓯ ꓘꓳ ꓣꓴ ꓟꓶ ꓡꓰˍ ꓥꓳ꓿ ꓬꓰ-ꓢꓴ ꓔꓯ ꓘꓳ ꓣꓴ ꓟꓶ ꓡꓰˍ ꓠꓬ ꓢꓯꓼ ꓟꓬ ꓘꓳ ꓣꓴ ꓟꓶ ꓡꓰˍ ꓟ ꓥ ꓪ꓿ ꓬꓰ-ꓢꓴ ꓠꓬ ꓢꓯꓼ ꓟꓬ ꓬꓲ ꓚꓰ ꓟ ꓥꓳ꓿ ꓬꓰ-ꓢꓴ ꓔꓯ ꓘꓳ ꓣꓴ ꓟꓽ ꓐ ꓡ ꓟ ꓬꓲ ꓚꓱꓹ ꓠꓬ ꓙꓵꓽ ꓪ ꓔꓯ ꓓꓽ ꓪꓴꓸ ꓚꓬꓹ ꓟ ꓑꓶꓸ ꓓꓴ ꓘꓳ ꓣꓴ ꓟꓽ ꓐ ꓡ꓿ ꓟ-ꓕꓲ 2 ꓕꓱ 16 ꓝꓲꓸ ꓗꓪ ꓩꓴ-ꓡꓲ ꓪ ꓔꓲ ꓠꓬ ꓢꓷꓸ ꓠꓲꓹ ꓙꓳ ꓒ ꓐꓴ ꓔꓯ ꓜꓲ ꓜꓲ ꓟꓴ ꓟꓴ ꓠ ꓠꓬꓲˍ ꓡꓳ꓿ ꓠ ꓠꓬꓲ ꓢꓲ ꓠꓲ ꓗꓳ ꓤ ꓖꓳ ꓟ ꓮ ꓕꓯ ꓓꓳ ꓡ ꓡ ꓐꓯˍ ꓟ ꓗꓪ ꓐꓰ ꓠ ꓠꓬꓲ ꓕꓯ ꓠ ꓠꓽ ꓠ ꓠꓬꓲ ꓟꓶ ꓡꓰꓳ꓿ ꓖꓳ ꓡꓱ ꓥ ꓟꓲ ꓩꓴ-ꓡꓲ ꓠꓬ ꓡꓰ ꓐꓯˍ ꓐꓯ ꓕꓯ ꓬꓲ ꓠꓬ ꓙꓵꓽ ꓪ ꓣꓱꓽˍ ꓟ ꓑꓶꓸ ꓓꓴ ꓪ ꓔꓲ ꓥ ꓟ ꓑꓶꓸ ꓓꓴ ꓥꓪ ꓠꓬ ꓙꓵꓽ ꓠꓬꓲꓸ ꓕꓲ ꓗꓪ ꓕꓱ ꓗꓪ ꓠꓬꓲꓸ ꓔ ꓓꓴ ꓥ꓿ ꓠꓴ ꓪꓽ ꓢꓷꓸ ꓠꓲꓹ ꓙꓳ ꓒ ꓐꓴ ꓐꓱ-ꓡꓱ-ꓦꓱ ꓗꓪ ꓙꓰ ꓙꓰ ꓢꓲ ꓧꓪ ꓟꓴ ꓗꓷ ꓠꓬ ꓕꓱ ꓗꓪ ꓚꓱꓹ ꓬꓲꓼ ꓡ ꓢꓲ ꓥꓪ ꓔꓯ ꓐꓯ ꓖꓶ ꓡꓯ ꓐꓯˍ ꓟ ꓙꓵꓽ ꓪ ꓔꓯ ꓓꓽ ꓪꓴꓸ ꓣꓴ ꓕꓶꓻ ꓔ ꓟ ꓑꓶꓸ ꓓꓴ ꓥ ꓪ꓿ ꓕꓱ ꓡꓱ ꓗꓷ ꓡꓰ ꓟ ꓦꓬꓼ ꓠꓬꓲ ꓠꓯꓸꓼ ꓗꓪ ꓪ ꓔꓲ ꓩꓴ-ꓡꓲ ꓫꓵꓻ ꓘꓶꓽ ꓡꓰ ꓕꓯꓽ ꓢꓲ ꓬꓰ-ꓢꓴ ꓠꓬ ꓬꓲ-ꓙꓲ ꓟꓵꓽ ꓗꓪ ꓐꓰ ꓡ꓿ ꓙꓵꓽ ꓪ ꓠꓯꓸꓼ ꓗꓪ ꓔꓬ ꓢꓴ ꓙꓵꓽ ꓪ ꓔꓯ ꓓꓽ ꓪꓴꓸ ꓚꓬꓹ ꓟ ꓩꓴ-ꓡꓲ ꓡꓰ ꓐꓰ ꓚꓬꓹ ꓟ ꓬꓲ ꓔꓴ ꓬꓰ ꓥꓳ ꓐꓯ ꓠꓬ ꓬꓲ ꓙꓵꓽ ꓠꓬꓲꓸ ꓕꓲ ꓟ ꓗꓪ ꓠꓱꓸ ꓐꓯꓼ ꓢꓴ ꓠꓬꓲ ꓔ ꓡ ꓥ ꓢꓶ ꓓꓵꓽ ꓙꓽ ꓠꓲ ꓬꓲ ꓖꓳ ꓡꓱ ꓔꓴ ꓟ ꓬꓯꓼ꓿ ꓢꓷꓸ ꓠꓲꓹ ꓙꓳ ꓒ ꓐꓴ ꓗꓸ ꓠꓯꓸ ꓟꓲ ꓖꓼ ꓟ ꓬꓯꓼ ꓖꓼ ꓠꓲꓹ ꓟꓽ ꓫꓵ꓿ ꓠꓴ ꓪꓽ ꓢꓲ ꓔ ꓐꓳ ꓐꓯꓳ ꓡꓯ ꓐꓯ ꓓꓴ ꓟ ꓕꓱ ꓡꓱ ꓙꓵꓽ ꓪ ꓙꓳ ꓙꓳ ꓕꓱ ꓡꓱ ꓬꓰ ꓠꓬꓹ ꓕꓯ ꓟꓲ ꓠꓯ ꓙꓵꓽ ꓪ꓾ ꓟꓲ ꓠꓯ ꓙꓵꓽ ꓪ ꓠꓯꓸꓼ ꓗꓪ ꓓꓽ ꓪꓴꓸ ꓐꓰ ꓚꓬꓹ ꓔ ꓠꓬ ꓬꓰ-ꓢꓴ ꓔꓯ ꓟꓳꓻ ꓟꓽ ꓓ꓿ ꓫꓵꓻ ꓗꓪ ꓛꓲˍ ꓟꓲ ꓟꓽ ꓟꓳꓻ꓿ ꓫꓵꓻ ꓘꓶꓽ ꓡꓰ ꓗꓸ ꓠꓯꓸ ꓢꓲˍ ꓡꓰ ꓬꓰ-ꓢꓴ ꓐꓴ ꓠꓬ ꓬꓲꓹ ꓙꓵꓽ ꓟꓵꓽ ꓗꓪ ꓐꓰ ꓬꓲꓼ ꓡ ꓓꓴ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓙꓵꓽ ꓪ ꓐꓯˍ ꓟ ꓠꓬ ꓣꓳ ꓫꓬꓹ ꓫꓵ ꓙꓵꓽ ꓪ ꓕꓱ ꓡꓱ ꓫꓵꓽ ꓟꓲ ꓠꓯ ꓙꓵꓽ ꓪ ꓟꓲ ꓠꓯ ꓟꓲ ꓓꓳꓽ ꓕꓱ ꓟ ꓔꓯ ꓣꓳ ꓠꓬ ꓚꓳ ꓑꓳꓸ ꓞꓰꓻ ꓩꓴ ꓠ ꓔ꓿ ꓟꓲ ꓠꓯ ꓟꓲ ꓓꓳꓽ ꓟꓲ ꓠꓯ ꓙꓵꓽ ꓪ ꓟ ꓕ ꓑꓳꓸ ꓐꓰ ꓪꓴꓽ ꓡ ꓢꓲ ꓠꓲ ꓟꓲ ꓓꓳꓽ ꓙꓳ ꓙꓳ ꓗ ꓡ ꓕꓽ ꓦ ꓡꓱ ꓢꓴ ꓕꓲ ꓣꓳ ꓟ ꓞꓳ ꓪꓴꓽ ꓞꓳ ꓟ ꓕꓲ ꓣꓳ ꓬꓰ ꓡ ꓕꓽ ꓬꓲ ꓪꓽ ꓕꓱ ꓡꓱ ꓐꓯ ꓪ꓿ ꓞꓳ ꓪꓴꓽ ꓞꓳ ꓟ ꓜꓲꓼ ꓖꓴ ꓗꓪ ꓜꓲꓼ ꓬꓲ ꓕꓽ ꓠꓽ ꓙꓲꓻ ꓒꓶꓽ ꓡꓰ ꓓꓳ ꓠ ꓡꓳ꓾ ꓟꓶꓽ ꓘꓴꓽ ꓡꓰ ꓛꓲ ꓠ ꓡꓳ꓿ ꓟꓽ ꓥ ꓠꓬ ꓦ ꓡꓱ ꓢꓴ ꓘꓴꓽ ꓔꓯ ꓠꓬ ꓟꓽ ꓛꓵꓼ ꓠꓯ꓿ ꓖꓳ ꓡꓱ ꓥ ꓟꓲ ꓙꓳ ꓟꓽ ꓦ ꓡꓱ ꓢꓴ ꓓꓰ ꓟꓲ ꓓꓳꓽ ꓙꓳ ꓢꓴ ꓟꓲ ꓠꓯ ꓟꓲ ꓓꓳꓽ ꓙꓳ ꓢꓴ ꓗꓪ ꓛꓲ ꓡ ꓕꓽ ꓠꓽ ꓢꓴ ꓓꓳꓻ ꓣꓳ ꓟꓽ ꓓꓳ ꓖꓶ ꓠꓲ ꓮ ꓡꓲ ꓖꓶ ꓣꓳ ꓢꓴ ꓔꓯ ꓢꓯꓼ ꓠ ꓠꓲ ꓟꓽ ꓓ꓾ ꓮ ꓡꓲ ꓡꓰ ꓟꓽ ꓓꓳ ꓟꓽ ꓓ꓿ ꓕꓱ ꓡꓱ ꓐꓯ ꓗꓹ ꓠꓬꓲꓳ꓿ ꓟꓲ ꓠꓯ ꓙꓵꓽ ꓪ ꓟ ꓠꓲ ꓛꓴꓽ ꓠꓲ ꓜꓻ ꓟ ꓔꓯ ꓩꓵꓻ ꓡꓰ ꓟ ꓡꓰ ꓐꓰ ꓕꓱ ꓡꓱ ꓩꓵꓻ ꓡꓰ ꓢꓲ ꓮ ꓜ ꓮ ꓜ ꓮ ꓜ ꓩꓵꓻ ꓡ ꓕꓯ ꓗꓸ ꓠꓯꓸ ꓠꓬ ꓪꓴ-ꓢ ꓤ ꓠꓱ ꓟꓽ ꓒꓬꓱꓼ ꓡꓳ꓿ ꓮꓽ ꓙꓵ ꓡꓱꓸꓼ ꓠꓬ ꓢꓯꓼ ꓐꓽ ꓡꓰ ꓖꓴ ꓢꓲ ꓠꓲ ꓕꓲ ꓕꓳꓼ ꓕꓳꓼ ꓖꓶ ꓠꓬꓲꓽ ꓕꓳꓼ ꓕꓳꓼ ꓠꓹ ꓡꓳ꓿ ꓠꓬꓲꓽ ꓕꓳꓼ ꓠꓬ ꓢ ꓕꓳꓼ ꓕꓳꓼ ꓠꓹ ꓡꓳ ꓕꓽ ꓛꓬꓼ ꓟꓵꓽ ꓗꓪ ꓛꓲ ꓕꓳꓼ ꓛꓲ ꓬꓯꓼ ꓓꓴ ꓟ ꓥ ꓪ꓿ ꓖꓳ ꓡꓱ ꓠꓬꓲ ꓣꓳ ꓠꓽ ꓮꓸ ꓫꓵ ꓟꓲ ꓓꓳꓽ ꓙꓳ ꓢꓴ ꓒꓬꓱꓼ ꓡ ꓥ ꓟꓲ ꓟꓲ ꓠꓯ ꓢꓲꓽ ꓒ ꓙꓵꓽ ꓪ ꓟꓶ ꓡꓰ ꓥ ꓟꓲ ꓙꓵꓽ ꓪ ꓔꓯ ꓓꓽ ꓪꓴꓸ ꓕꓽ ꓚꓬꓹ꓿ ꓮ ꓡꓲ ꓥ ꓟꓲ ꓪꓴ-ꓢ ꓔꓯ ꓓꓽ ꓪꓴꓸ ꓚꓬꓹ ꓠꓽ ꓟ ꓠꓬ ꓣꓳ ꓚꓬꓸ ꓥ꓿ ꓢꓯꓼ ꓟꓬ ꓢꓲ ꓒꓽ ꓣꓳ ꓠꓯꓸꓼ ꓗꓪ ꓔꓬ ꓡ ꓟ ꓓꓰꓽ ꓣꓳ ꓚꓲ ꓥ꓿ ꓟꓲ ꓠꓯ ꓟꓲ ꓓꓳꓽ ꓠꓬ ꓕꓲ ꓑꓹ ꓤ ꓢꓲꓹ ꓪꓰˍ ꓡꓰ ꓐꓰ ꓧꓳꓽ ꓬꓰ ꓓꓴ ꓥ ꓪ꓿ ꓮ ꓟ ꓠꓬꓲ ꓘꓶ ꓢ ꓘꓶ ꓕꓲ ꓘꓶ ꓢ ꓘꓶ ꓕꓲ ꓘꓶ ꓠꓬ ꓟꓲ ꓓꓳꓽ ꓟꓲ ꓓꓳꓽˍ ꓐꓰ ꓙꓵꓽ ꓪ ꓠꓬ ꓑ ꓕꓲ ꓑ ꓕꓲ ꓔ ꓥꓳ ꓥ꓿ ꓟꓲ ꓓꓳꓽ ꓟꓲ ꓠꓯ ꓟꓲ ꓓꓳꓽ ꓧꓪ ꓢꓴ ꓢꓴ ꓠꓲ ꓣꓳ ꓔꓯ ꓓꓳꓹ ꓟꓴ ꓡ ꓕꓯ ꓮꓽ ꓐꓽ ꓤ ꓠꓲ ꓕꓱ ꓡꓱ ꓩꓴ ꓐꓯ ꓥꓳ ꓡꓯ꓿ ꓥ ꓔꓲ ꓢꓷꓸ ꓔ ꓠꓯ ꓮꓸ ꓫꓵ ꓬꓲ ꓪꓽ ꓥ ꓠꓬ ꓗꓪ ꓢꓷꓸ ꓢꓲꓽ ꓐꓯˍ ꓟ ꓟꓲ ꓓꓳꓽ ꓟꓲ ꓓꓳꓽ ꓠꓵꓻ ꓠꓲꓹ ꓫꓵˍ ꓟ ꓒ-ꓡꓲ-ꓢꓲ ꓐꓴ ꓕꓳ ꓶ ꓐꓳ ꓒ ꓙꓵꓽ ꓗ ꓒ ꓐꓴ ꓥ ꓪ ꓙꓳ꓿ ꓕꓱ ꓟ ꓠꓬ ꓟ-ꓕꓲ 2 ꓕꓱ 3 ꓝꓲꓸ ꓗꓪ ꓔꓲ ꓒ ꓐꓴ ꓙꓵꓽ ꓗ ꓒ ꓐꓴ ꓠꓬ ꓬꓲ ꓪꓽ ꓠꓬ ꓟꓲ ꓓꓳꓽ ꓮꓽ ꓘꓶꓸ ꓙꓳ ꓢꓲ ꓦꓬꓼ ꓠꓬꓲ ꓖꓳ ꓟ ꓠꓯꓸꓼ ꓗꓪ ꓕꓱ ꓗꓪ ꓥ ꓟꓲ ꓫꓵꓻ ꓛꓬ ꓗꓪ ꓙꓳ ꓠꓷꓼ ꓠ ꓠꓷꓼ ꓳ' ꓟꓶꓽ ꓗꓪ ꓥ ꓟꓲ ꓒꓵꓽ ꓡꓳ ꓞꓲ ꓠꓬꓲꓽ ꓢꓶꓽ ꓔꓶ ꓠ ꓔꓶ ꓐꓴ ꓞꓷꓹ ꓟꓶꓽ ꓗꓪ ꓥ ꓟꓲ ꓬꓲ ꓢꓯꓼ ꓟꓶ ꓡ ꓓꓴ ꓜꓲ ꓡꓲ ꓟꓶ ꓡ ꓓꓴ ꓔꓶ ꓠ ꓔꓶ ꓮꓽ ꓙꓵ ꓢꓴ ꓔꓲ ꓒ ꓓꓽ ꓟ ꓡ ꓕꓽ ꓠꓽ ꓮꓽ ꓙꓵ ꓢꓴ ꓠꓽ ꓕꓱ ꓡꓰ ꓐꓰ ꓬꓲ ꓔꓯ ꓘꓳ ꓣꓴ ꓠ ꓗꓹ ꓟ ꓬꓲ ꓟꓲꓽ ꓓꓯꓽ ꓗꓪ ꓛꓲ ꓝꓲꓸ ꓖꓶ ꓠ ꓗꓹ ꓟ ꓦꓬꓼ ꓠꓬꓲ ꓥ ꓡꓳ꓿ ꓖꓳ ꓠꓬꓲ ꓟꓲ ꓠꓯ ꓟꓲ ꓓꓳꓽ ꓕꓱ ꓡꓱ ꓔ ꓟ ꓑꓶꓸ ꓓꓴ ꓟ-ꓕꓲ 23 ꓕꓱ ꓗꓪ ꓬꓰ-ꓢꓴ ꓟꓲ ꓠꓯ ꓓꓰ ꓗꓪ ꓡ ꓕꓯ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓴ ꓪꓽ ꓠꓽ ꓫꓸ ꓙꓵˍ ꓥꓳ ꓐꓯˍ ꓟ ꓟ-ꓕꓲ 23 ꓕꓱ ꓠꓯꓸ ꓗꓪ ꓦꓲ ꓧꓪꓹ ꓕꓼ ꓠꓽ ꓗꓷ ꓡꓰ ꓓꓴ ꓟ ꓥ ꓪꓳ꓿ ꓕꓱ ꓡꓱ ꓗꓷ ꓡꓰˍ ꓟ ꓠꓬ ꓮꓸ ꓫꓵ ꓪꓴꓸ ꓠꓬꓲ ꓥ ꓡ꓿ ꓬꓲ ꓪꓽ ꓠꓬ ꓟꓲ ꓠꓯ ꓟꓲ ꓓꓳꓽ ꓟ ꓔꓯ ꓪꓴꓽ ꓬꓲ ꓖꓴ ꓢꓲ ꓠꓲ ꓪꓴ-ꓢ ꓟꓲꓽ ꓙꓬ ꓗꓪ ꓠꓬ ꓚꓪ ꓬꓲ ꓓꓳ ꓓꓰꓺ ꓓꓶꓽ ꓞꓰꓻ ꓡꓰ ꓓꓴ ꓟ ꓥ ꓪ꓿ ꓖꓳ ꓠꓬꓲ ꓟ-ꓕꓲ 23 ꓕꓱ 8 ꓝꓲꓸ ꓗꓪ ꓐꓯ ꓕꓯ ꓬꓰ-ꓢꓴ ꓡꓰ ꓣꓳ ꓔꓯ ꓕꓱ ꓡꓱ ꓟꓸ ꓓ ꓪ꓿ ꓠꓴ ꓪꓽ ꓠꓽ ꓔꓯ ꓠꓽ ꓠꓲ ꓟꓸ ꓒ ꓓꓽ ꓟ ꓕꓽ ꓘꓴ ꓝꓲ꓾ ꓠꓴ ꓪꓽ ꓠꓽ ꓬꓲꓼ ꓤ ꓠꓬꓲ ꓤ ꓐꓴ ꓥ꓿ ꓟꓸ ꓒ ꓠꓬ ꓟꓸ ꓠꓽ ꓟ ꓐꓯ ꓘꓶꓽ ꓬꓲ ꓔꓯ ꓕꓽ ꓡꓰ ꓔꓶꓹ ꓘꓶꓽ ꓔ ꓟ ꓑꓶꓸ ꓓꓴ ꓬꓲ ꓟꓸ ꓥ꓿ ꓖꓳ ꓠꓬꓲ ꓮꓽ ꓙꓵ ꓡꓱꓸꓼ ꓠꓬ ꓮ ꓬꓲꓼ ꓠꓬꓲ ꓤ ꓓꓰꓽ ꓥ꓾ ꓕꓲ ꓙꓶꓻ ꓥ꓾ ꓕꓲ ꓡꓲꓹ ꓥ꓿ ꓠꓴ ꓪꓽ ꓟꓸ ꓒ ꓓꓽ ꓟ ꓠꓽ ꓕꓲ ꓣꓳˍ ꓡꓰ ꓙꓳˍ ꓥ꓿ ꓮꓳ ꓠꓬꓲ ꓬꓰ-ꓢꓴ ꓙꓲ-ꓢꓴ ꓠꓬ ꓣꓳꓽ ꓟꓸ ꓒ ꓓꓽ ꓟ ꓬꓲ ꓓꓰꓽ ꓥ꓿ ꓠꓬꓲꓸ ꓟꓲ ꓣꓳꓽ ꓠꓽ ꓞꓲ ꓪꓴꓽ ꓢꓴ ꓔꓯ ꓠꓬ ꓮ ꓬꓲꓼ꓾ ꓞꓲ ꓣꓳ ꓢꓴ ꓔꓯ ꓠꓬ ꓠꓬꓲ ꓤ ꓐꓯ ꓢꓲ ꓠꓲ ꓕꓲ ꓙꓶꓻ ꓟ ꓡ ꓞꓳ ꓥ ꓐꓰ ꓟꓲꓽ ꓐꓬꓱꓼ ꓘꓶꓽ ꓠꓬ ꓟꓽ ꓫꓱꓸ ꓡꓯꓽ ꓘꓳˍ ꓥꓳ꓿ ꓟꓴꓽ ꓖꓪꓽ ꓖꓪ ꓗꓴꓸ ꓢꓴ ꓙꓳ꓾ ꓟꓽ ꓗꓴꓸ ꓢꓴ ꓙꓳ꓾ ꓟꓸ ꓟꓲ ꓢꓷꓸ ꓢꓴ ꓙꓳ꓾ ꓟꓽ ꓢꓷꓸ ꓢꓴ ꓙꓳ꓾ ꓮꓽ ꓟꓬꓹ ꓫꓵꓽ ꓟꓲ ꓔꓱꓹ ꓟꓲ ꓟꓲ ꓩꓴꓸ ꓟꓲ ꓕꓽ ꓡꓰ ꓔꓷꓹ ꓟ ꓟꓽ ꓫꓱꓸ ꓡꓯꓽ ꓘꓳˍ ꓥ ꓟꓲ ꓮꓽ ꓙꓵ ꓪꓴꓸ ꓗꓪ ꓢꓪꓸ ꓠꓬꓲ ꓓ ꓪꓴ-ꓢ ꓤ ꓠꓱ ꓪꓴ-ꓢ ꓚꓳ ꓑꓸ ꓙꓲ-ꓢꓴ ꓬꓲ ꓟꓯꓸ ꓡꓰ ꓟ ꓕꓲ ꓙꓶꓻ ꓥꓳ꓿ ꓬꓲ ꓐꓶꓹ ꓕꓲ ꓟ ꓓꓯ ꓓꓴ ꓟꓽ ꓙꓳ꓿ ꓮꓽ ꓙꓵ ꓡꓱꓸꓼ ꓠꓬ ꓬꓲꓼ ꓤ ꓠꓬꓲ ꓤ ꓐꓴˍ ꓓꓰ ꓙꓲ-ꓢꓴ ꓖꓳ ꓓꓱ ꓗꓪ ꓟ ꓡꓯꓼ ꓗꓸ ꓐꓴˍ ꓓꓰ ꓥ ꓟ ꓑꓶꓸ ꓓꓴ ꓠꓴ ꓪꓽ ꓖꓳ ꓡꓳ ꓗꓪ ꓟꓸ ꓒ ꓓꓽ ꓟ ꓕꓽ ꓐꓯ ꓝꓲ ꓕꓽ ꓘꓴ ꓕꓱ ꓡꓱ ꓘꓴ ꓟꓽ ꓓ꓿ ꓕꓱ ꓟ ꓠꓬ ꓬꓰ-ꓢꓴˍ ꓓꓰ ꓕꓲ ꓣꓳˍ ꓓꓰ ꓥ ꓐꓰ ꓐꓯ ꓖꓶ ꓡꓳ꓿ ꓖꓳ ꓡꓱ ꓥ ꓟ ꓑꓶꓸ ꓓꓴ ꓟꓲ ꓓꓳꓽ ꓙꓳ ꓡ ꓓꓻ ꓒ ꓢꓷꓸ ꓒ ꓒꓬꓱꓼ ꓡ ꓕꓯ ꓓꓻ ꓒ ꓢꓷꓸ ꓒ ꓟꓬꓱ ꓓꓳꓽ ꓧꓪ ꓠꓲ ꓥ ꓠꓬ ꓥ ꓔꓲ ꓓꓻ ꓢꓶꓽ ꓥ ꓐꓯˍ ꓟ ꓬꓲ ꓫꓵꓽ ꓠꓲꓹ ꓟ ꓕꓱ ꓡꓱ ꓑ ꓙꓳ ꓡ ꓕ ꓑꓳꓸ ꓠꓽ ꓬꓰ-ꓢꓴ ꓠꓽ ꓣꓳ ꓠꓯꓸꓼ ꓗꓪ ꓔꓬ ꓠꓲꓹ ꓟꓽ ꓫꓵ꓿ ꓮꓽ ꓠꓱ ꓟꓷꓽ ꓠꓱ ꓠꓬ ꓬꓰ-ꓢꓴ ꓦꓵꓻ ꓡ ꓢꓲ ꓬꓰ-ꓢꓴ ꓛꓲ ꓡꓳ ꓥ꓿ ꓖꓳ ꓡꓱ ꓥ ꓟꓲ ꓮ ꓟꓶ ꓣꓳ ꓜꓶꓻ ꓦꓬꓼ ꓠꓬꓲ ꓘꓴ ꓜꓲ ꓞꓳ ꓜꓶꓻ ꓦꓬꓼ ꓠꓬꓲ ꓠꓯꓸꓼ ꓗꓪ ꓠꓬ ꓬꓰ-ꓢꓴ ꓬꓲ ꓛꓲ ꓟ ꓠꓬ ꓢꓲꓽ ꓫꓬ ꓟ ꓦ ꓥ꓿ ꓥꓪ ꓓꓯ ꓖꓰ ꓢꓲ ꓐꓹ ꓐ ꓔꓬ ꓗꓪ ꓥꓪ ꓬꓲ ꓛꓲ ꓟ ꓢꓲꓽ ꓫꓬ ꓟ ꓦ ꓠꓴ ꓪꓽ ꓔꓯ ꓝꓲ ꓩꓴ ꓡ ꓥꓳ ꓐꓰ ꓬꓰ-ꓢꓴ ꓕꓱ ꓡꓱ ꓐꓯ ꓪꓽ ꓟ ꓥ꓿ ꓖꓳ ꓡꓱ ꓠꓬꓲ ꓠꓬꓲꓸ ꓟꓲ ꓬꓰ-ꓢꓴ ꓦꓵꓻ ꓡ ꓟ ꓡꓰ ꓐꓰ ꓣꓳ ꓠꓲꓹ ꓟ ꓠꓯꓸꓼ ꓗꓪ ꓘꓳ-ꓣꓳ-ꓠ ꓟ ꓠꓬ ꓢꓲꓽ ꓫꓬ ꓟ ꓠꓬ ꓬꓰ-ꓢꓴ ꓬꓲ ꓛꓲ ꓟ ꓥ ꓢꓲ ꓢꓲꓽ ꓫꓬ ꓟ ꓣꓳ ꓠꓯꓸꓼ ꓗꓪ ꓔꓬ ꓟ ꓕꓱ ꓟ ꓥꓳ꓿ ꓟꓲ ꓓꓳꓽ ꓔꓯ ꓓꓽ ꓪꓴꓸ ꓚꓬꓹ ꓕꓯ ꓢꓲꓽ ꓫꓬ ꓟ ꓦ ꓗꓹ ꓟꓽ ꓛꓵꓽ ꓬꓲ ꓔꓬ ꓠꓲꓹ ꓟꓽ ꓫꓵ ꓡ꓿ ꓖꓳ ꓠꓬꓲ ꓟꓲ ꓓꓳꓽ ꓧꓪ ꓢꓴ ꓠꓬ ꓬꓰ-ꓢꓴ ꓔꓯ ꓘꓳ ꓣꓴ ꓟꓽ ꓐ ꓡ ꓐꓷ꓿ ꓮꓽ ꓠꓱ ꓗꓪ ꓟ ꓒ-ꓡꓲ-ꓢꓷ ꓐꓴ ꓙꓵꓽ ꓗ ꓒ ꓐꓴ ꓕꓱ ꓡꓱ ꓗꓹ ꓥ ꓐꓯ ꓓꓴ ꓟ ꓢ ꓘꓶꓽ ꓟ ꓥꓳ꓿ ꓡꓲ ꓘꓶꓽ ꓕꓲ ꓘꓶꓽ ꓢꓷꓸˍ ꓟꓲ ꓟꓽ ꓛꓳˍ ꓠꓬ ꓬꓰ-ꓢꓴ ꓔꓯ ꓘꓳ ꓣꓴ ꓟꓽ ꓐ ꓡ꓿ ꓟ-ꓕꓲ 2 ꓕꓱ 5 ꓝꓲꓸ 6 ꓝꓲꓸ ꓗꓪ ꓬꓲ ꓪꓽ ꓡꓰ ꓩꓴ-ꓡꓲ ꓪ ꓔꓲ ꓡꓰ ꓙꓵꓽ ꓗ ꓟꓸ ꓒ ꓔꓯ ꓐꓯ ꓖꓶ ꓡ ꓪ꓿ ꓦꓲ ꓠꓴ ꓪꓽ ꓐꓱ ꓶ ꓟꓷꓽ ꓠꓷꓹ ꓝꓸ ꓢꓴ ꓮꓸ ꓫꓵ ꓝꓸ ꓔ ꓡ꓾ ꓙꓵꓻ ꓢꓴ ꓮ ꓡꓲ ꓗꓪ ꓦꓵꓻ ꓡ ꓠꓯꓹ ꓡ꓾ ꓥꓪ ꓠꓴꓽ ꓔꓯ ꓐꓯ ꓖꓶ ꓡꓯ ꓐꓯ ꓕꓯ ꓕꓲ ꓑꓹ ꓠꓲ ꓬꓲ ꓪꓽ ꓠꓽ ꓐꓯ ꓐ ꓡ ꓐꓷ꓿ ꓟꓲ ꓘꓶꓽ ꓕꓳ ꓶ 5 ꓕꓱ 2 ꓝꓲꓸ ꓕꓱ ꓡꓱ ꓐꓯ ꓩꓴ ꓡ ꓪ꓿ ꓐꓱ-ꓡꓱ-ꓦꓱ ꓯ-ꓩꓴ-ꓕꓺꓳ꓾ ꓠꓴ ꓠꓬ ꓬꓴ-ꓔ ꓔꓯ ꓙꓵꓽ ꓢꓴ ꓗꓳꓸ ꓡꓳ ꓗꓪ ꓬꓴ-ꓓꓰ ꓟ ꓡꓳ ꓒꓱ ꓟꓽ ꓥ꓾ ꓠꓴ ꓗꓳꓸ ꓡꓳ ꓗꓪ ꓐꓰ ꓙꓵꓽ ꓢꓲ ꓒꓽ ꓕꓲ ꓣꓳ ꓓꓳ ꓡ ꓥꓳ꓿ ꓟꓲ ꓘꓶꓽ ꓡꓰ ꓕꓱ ꓝꓸ ꓦ ꓓꓴ ꓟ ꓐꓲ ꓡꓳ ꓫꓬꓼ ꓐꓷ ꓡꓯ ꓐꓯ ꓠꓴ ꓬꓲ ꓪꓽ ꓙꓲꓽ ꓙ ꓙ ꓡꓳ꓿ ꓙꓵꓽ ꓗ ꓟꓸ ꓒ ꓐꓴ ꓐꓰ ꓒ-ꓡꓲ-ꓢꓷ ꓐꓴ ꓪꓴꓸ ꓗꓪ ꓔꓬ ꓟ ꓦ ꓡꓱ ꓢꓴ ꓬꓲ ꓧꓪꓸ ꓒ ꓐꓴ ꓞꓳ ꓪꓴꓽ ꓞꓳ ꓔꓲ ꓐꓴ ꓮꓽ ꓙꓵ ꓙ ꓙ꓿ ꓪꓴꓸ ꓠꓬꓲ ꓩꓴ-ꓡꓲ ꓔꓯ ꓡꓰ ꓟꓸ ꓩꓴ ꓕꓯ ꓩꓴ-ꓡꓲ ꓠꓲ ꓕꓲ ꓞꓹ ꓢꓷꓸ ꓠꓲꓹ ꓙꓳ ꓒ ꓐꓴ ꓔꓯ ꓐꓯ ꓢꓲ ꓠꓲ ꓙꓳ ꓐꓱ-ꓡꓱ-ꓦꓱ ꓗꓪ ꓧꓪ ꓬꓰ ꓖꓳ ꓗꓪ ꓥꓳ ꓐꓰ ꓐꓯ ꓖꓶ ꓡ ꓡꓳ꓿ ꓕꓲ ꓔꓱꓹ ꓢꓪ ꓠꓬꓲ ꓥꓳ ꓐꓯ ꓠꓬ ꓬꓲ ꓪꓽ ꓠꓽ ꓘꓶꓻ ꓢꓷꓸ ꓥ꓿ ꓙꓵꓽ ꓗ ꓟꓸ ꓒ ꓐꓴ ꓠꓽ ꓪꓴ-ꓢ ꓐꓯ ꓘꓶ ꓠꓽ ꓪꓴꓸ ꓓꓵ ꓗꓪ ꓮꓽ ꓙꓵ ꓬꓲ ꓝꓲꓸ ꓟꓲ ꓮꓽ ꓙꓵ ꓟꓯꓻ ꓦ ꓖꓴ ꓫꓵꓽ ꓥ ꓪ꓿ ꓖꓳ ꓡꓱ ꓥ ꓟꓲ ꓬꓲ ꓪꓽ ꓠꓽ ꓬꓰ-ꓢꓴ ꓔꓯ ꓪꓴꓸ ꓓꓵ ꓕꓵꓼ ꓠꓹ ꓟ ꓕꓲ ꓣꓳ ꓡꓰ ꓟꓽ ꓙꓬ꓾ ꓡꓵꓽ ꓡꓰ ꓟꓽ ꓔ꓾ ꓙꓰꓽ ꓡꓰ ꓟꓽ ꓔ꓿ ꓢꓷꓸ ꓠꓲꓹ ꓙꓳ ꓒ ꓐꓴ ꓠꓽ ꓙꓳ ꓶꓼ ꓜ ꓟꓵꓽ ꓗꓪ ꓚꓳꓸ ꓠꓲ ꓫꓬꓹ ꓠꓯ ꓪ ꓠꓬꓲ ꓟꓴꓽ ꓗꓪ ꓛꓲ ꓕꓽ ꓢꓲ ꓢꓷꓸ ꓠꓲꓹ ꓙꓳ ꓒ ꓐꓴ ꓠꓴ ꓪꓽ ꓮ ꓠꓬꓲ ꓠꓬꓲ ꓙ ꓖꓴ ꓫꓱꓽ ꓡ ꓪ ꓐꓯ ꓓꓴ ꓟ ꓠꓬꓲ ꓠꓬꓲ ꓗꓷ ꓖꓶ꓿ ꓮ ꓡꓲ ꓔ ꓠꓲ ꓥ ꓐꓯ ꓢꓷꓸ ꓠꓲꓹ ꓙꓳ ꓒ ꓐꓴ ꓠꓽ ꓶꓼ ꓜ ꓗꓪ ꓚꓳꓸ ꓮꓽ ꓘꓶꓸ ꓢꓯꓼ ꓕꓵꓼ ꓢꓲ ꓬꓲ ꓦꓬꓼ ꓬꓲ ꓠꓬ ꓮꓽ ꓘꓶꓸ ꓟꓶ ꓫꓵꓻ ꓡꓰ ꓢꓲ ꓠꓲ ꓡ ꓩꓴ ꓡꓳ ꓫꓵꓽ꓿ ꓕꓲ ꓠꓬ ꓛꓲ ꓬꓰ-ꓢꓴ ꓔꓯ ꓪꓴꓸ ꓓꓵ ꓕꓵꓼ ꓠꓹ ꓟ꓾ ꓬꓰ-ꓢꓴ ꓔꓯ ꓔꓲ ꓖꓶ ꓠꓹ ꓟ ꓮꓽ ꓘꓶꓸ ꓢꓯꓼ ꓕꓵꓼ ꓙꓬ ꓜꓲꓽ ꓞꓻ ꓜꓲꓽ ꓬꓲ ꓫꓵꓹ ꓙꓰ ꓗꓪ ꓚꓲ ꓛꓬ ꓦꓲ ꓟꓽ ꓥ ꓟ ꓗꓪ ꓡꓳ ꓘꓶꓽ ꓛꓲ ꓟꓲ ꓗꓪ ꓬꓲꓼ ꓔ ꓟ ꓡꓳ ꓕꓳ ꓜꓲꓽˍ ꓟ ꓕꓲ ꓠꓬꓲ ꓕꓲ ꓠꓬꓲ ꓜꓲꓽˍ ꓟ ꓠꓴ ꓞꓳꓹ ꓠꓬꓲ ꓕꓲ ꓗꓹ ꓥꓳ꓿ ꓮꓸ ꓓꓲ ꓪꓴꓽ ꓘꓶꓻ ꓢꓲ ꓡꓽ ꓩꓴ ꓡ ꓥ꓿ ꓖꓳ ꓡꓱ ꓥ ꓟꓲ ꓪꓴꓸ ꓗꓪ ꓠꓬꓲꓽ ꓖ ꓙꓳˍ ꓟ ꓐꓱ-ꓡꓱ-ꓦꓱ ꓗꓪ ꓐꓰ ꓙꓱ-ꓣꓴ-ꓢ-ꓡꓱ ꓗꓪ ꓠꓽ ꓕꓲ ꓟꓳꓼ ꓡꓳ ꓙ ꓖꓴ ꓕꓲ ꓕꓲ ꓙꓳˍ ꓥꓳ ꓡꓯ꓿ ꓗꓪ ꓗꓪ ꓙ ꓖꓶ ꓠꓲ ꓟꓽ ꓥ ꓬꓰ ꓚꓳ ꓑꓸ ꓕꓲ ꓣꓳ ꓶ ꓝꓲ ꓪꓴ ꓛꓲ ꓢꓷꓸ ꓠꓲꓹ ꓙꓳ ꓒ ꓐ ꓡꓰ ꓔꓳꓸ ꓫꓵꓽ ꓕꓲ ꓦꓬ ꓡꓱꓽ ꓬꓰ ꓢꓲ ꓠꓴ ꓪꓽ ꓖꓶ ꓬꓲꓻ ꓛꓳ ꓗꓷ ꓢꓷꓸ ꓠꓲꓹ ꓙꓳ ꓒ ꓐꓴ ꓛꓳꓽ ꓒꓯꓹ ꓤ ꓖꓼ ꓬꓰ ꓐꓳ ꓐꓯ ꓠꓴ ꓟ ꓕꓲ ꓣꓳ ꓤ ꓖꓶ ꓖꓼ ꓬꓰ ꓛꓲ ꓠꓯ ꓕꓲ ꓣꓳ ꓡꓰ ꓖꓼ ꓟꓽ ꓫꓳ ꓢꓷꓸ ꓠꓽ ꓢꓷꓸ ꓡꓳ꓿ ꓡꓯꓼ ꓕꓲ ꓟ ꓬꓰ ꓠꓲꓹ ꓟꓽ ꓫꓵ꓾ ꓒꓵꓽ ꓛꓳ ꓓꓴ ꓟ ꓬꓰ ꓠꓲꓹ ꓟꓽ ꓫꓵ꓿ ꓕꓱ ꓡꓱ ꓗꓹ ꓟ ꓑꓶꓸ ꓓꓴ ꓬꓰ-ꓢꓴˍ ꓐꓰ ꓬꓲ ꓪꓽ ꓧꓳꓹ ꓡꓰ ꓟꓽ ꓓ꓿ ꓢꓷꓸˍ ꓟꓲ ꓟꓽ ꓛꓳ ꓢꓴ ꓔꓯ ꓠꓽ ꓮ ꓡꓲ ꓥ ꓟꓲ ꓟ-ꓕꓲ 7 ꓕꓱ 21 ꓝꓲꓸ ꓗꓪ ꓐꓯˍ ꓟ ꓡꓰ ꓐꓰ ꓥ ꓔꓯ ꓟꓷꓽ ꓠꓷꓹ ꓡꓰ ꓢꓲ ꓒꓽꓳ ꓢꓲ ꓒꓽꓳ ꓮ ꓟꓬ ꓘꓴ ꓗꓴꓸ ꓡꓰ ꓮꓽ ꓔꓳ ꓥꓳ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓢꓴˍ ꓓꓰꓽ ꓪꓴ-ꓢ ꓗꓴꓷꓼ ꓗꓪ ꓓꓵꓽ ꓡꓰ ꓓꓻ ꓐꓯ꓿ ꓐꓹ ꓐ ꓠꓲꓹ ꓡꓶꓽ ꓠꓬ ꓢꓲꓽ ꓫꓬ ꓕꓳ ꓶ ꓗꓪ ꓐꓳ ꓔ ꓟ ꓪꓴ-ꓢ ꓐꓯ ꓘꓶ ꓕꓱ ꓗꓪ ꓐꓳ ꓔ ꓟ ꓡꓰ ꓐꓰ ꓠꓴ ꓡꓰ ꓠꓴ ꓑ ꓙꓽ ꓥꓪ ꓡꓰ ꓥꓪ ꓑ ꓙꓽ ꓠꓲꓹ ꓟ ꓬꓲ ꓫꓵꓽ ꓡꓶꓸ ꓓꓳ ꓡ ꓓꓵꓽ ꓙ ꓚꓱꓹ ꓬꓲ ꓫꓵꓽ ꓪꓴ-ꓢ ꓕꓳ ꓶ ꓙꓳˍ ꓟ ꓡꓰ ꓡꓳ ꓚ ꓚ ꓠꓴˍ ꓟꓲ ꓫꓱꓽ ꓥꓪˍ ꓟꓲ ꓫꓱꓽ ꓡꓯꓼ ꓕꓲ ꓙ ꓖꓴ ꓡꓯꓼ ꓕꓲ ꓫꓱꓽ ꓙˍ ꓟ ꓕꓱ ꓟ ꓗꓪ ꓐꓲ ꓢꓲˍ ꓡꓰ ꓬꓰ-ꓢꓴˍ ꓐꓰ ꓧꓳꓹ ꓡꓰ ꓓ꓿ ꓬꓰ-ꓢꓴ ꓔꓯ ꓘꓳ ꓣꓴ ꓐ ꓡ ꓥ꓿ ꓙꓵꓻ ꓠꓲꓹˍ ꓐꓰ ꓬꓰ ꓓꓳ ꓡ ꓟ ꓟꓲ ꓝꓸ ꓞꓹ ꓕꓽ ꓢꓲˍ ꓡꓰ ꓬꓰ-ꓢꓴ ꓔꓯ ꓘꓳ ꓣꓴ ꓐ ꓡ꓿ ꓙꓵꓻ ꓠꓲꓹˍ ꓡꓰ ꓙꓳˍ ꓥꓳ ꓐꓯ ꓬꓰ ꓠꓲꓹˍ ꓐꓰ ꓕꓲ ꓓꓶꓽˍ ꓥꓳ ꓐꓰ ꓬ-ꓗꓴ 2 ꓕꓱ 19 ꓝꓲꓸ ꓗꓪ ꓐꓳ ꓔ ꓡꓳ꓿ ꓠꓲꓽ ꓖꓶ ꓙꓲ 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 ꓢꓲ ꓛꓲ ꓝꓲꓸ ꓖꓶ ꓠꓲ ꓛꓶꓽ ꓡꓶꓽ ꓛꓶꓽ ꓡꓶꓽ ꓪꓴ-ꓢ ꓬꓰˍ ꓐꓰ ꓬꓰ-ꓢꓴ ꓠ-ꓢ-ꓡꓱ ꓢꓴ ꓕꓱ ꓗꓪ ꓫꓵꓽ ꓧꓪ ꓡ ꓥ꓿ ꓥ ꓠꓴꓽ ꓫꓵꓻ ꓝꓲꓸ ꓟꓽ ꓛꓵˍ ꓢꓲ ꓡꓰ ꓐꓯ ꓗꓪ ꓛꓲ ꓠꓲꓽˍ ꓟꓲ ꓙꓲ ꓠꓽ ꓙꓲˍ ꓡꓳ꓿ ꓪꓴ-ꓢ ꓐꓰ ꓔꓯ ꓙꓲˍ ꓡꓳ꓿ ꓖꓳ ꓡꓱ ꓥ ꓟꓲ ꓬꓲ ꓠꓬ ꓠꓲꓹ ꓟ ꓛꓳ ꓓꓳ ꓡ ꓟ ꓡꓶꓸ ꓓꓳ ꓡ ꓟ ꓟꓽ ꓙꓳ꓿ ꓖꓳ ꓟ ꓐꓰ ꓕꓲ ꓡꓬ ꓥꓳ ꓙꓵꓻ ꓠꓲꓹ ꓕꓲ ꓙꓳˍ ꓢꓯ ꓕꓱ ꓡꓱ ꓗꓷ ꓡ ꓥ ꓐꓯꓳ꓿ ꓖꓳ ꓡꓱ ꓠꓬꓲ ꓣꓳ ꓠꓬ ꓢꓷꓸ ꓡꓰ ꓗꓸ ꓠꓯꓸ ꓡꓯꓼ ꓫꓵ ꓛꓳ ꓫꓱꓽ ꓬꓰ ꓠꓹ ꓟ ꓠꓬ ꓮꓽ ꓘꓶꓸ ꓣꓳ ꓚꓵˍ ꓥ꓿ ꓥꓪ ꓟ ꓕꓲ ꓟ ꓬꓰ-ꓢꓴ ꓔꓯ ꓘꓳ ꓣꓴ ꓟꓽ ꓐ ꓡ ꓟ ꓬꓲ ꓚꓱꓹ ꓥꓪ ꓚꓱꓹ ꓕꓲ ꓚꓱꓹ ꓠꓬ ꓠꓲꓹ ꓟ ꓠꓬꓲꓽ ꓔꓱꓹ ꓣꓱꓽ ꓢꓴ ꓠꓬ ꓬꓰ-ꓢꓴ ꓔꓯ ꓡꓲ ꓘꓳ ꓣꓴ ꓟꓽ ꓐ ꓡ꓿ ꓟ-ꓕꓲ 2 ꓕꓱ 8 ꓝꓲꓸ ꓗꓪ ꓠꓴ ꓪꓽ ꓧꓪ ꓟꓳꓻ ꓗꓷ ꓠꓬ ꓥꓪ ꓔꓯˍ ꓟꓲ ꓚꓱꓹ ꓬꓲꓼ ꓡ ꓢꓲ ꓐꓯ ꓖꓶ ꓡꓯ꓿ ꓥꓪˍ ꓟꓲ ꓬꓲ ꓔꓯ ꓪꓴꓸ ꓓꓵ ꓕꓵꓼˍ ꓐꓰ ꓕꓵꓼ ꓠꓹ ꓟ ꓙꓰ ꓓꓴ ꓥ ꓐꓰ ꓩꓴ-ꓡꓲ ꓡꓰ ꓢꓷꓸ ꓠꓲꓹ ꓙꓳ ꓒ ꓐꓴ ꓔꓯ ꓬꓲ ꓟꓶꓽ ꓕꓲ ꓘꓶꓽ ꓟꓸ ꓩꓴˍ ꓟ ꓖꓳ ꓡꓱ ꓟꓸ ꓩꓴ ꓪ ꓥ ꓡꓳ꓿ ꓟꓷꓽ ꓠꓷꓹ ꓫꓸ ꓕꓱˍ ꓟ ꓔꓯ ꓠ ꓠꓹ ꓕꓽ ꓮ ꓠꓯ ꓩꓴ-ꓡꓲ ꓖꓶ ꓬꓰ-ꓢꓴ ꓔꓯ ꓪꓴꓸ ꓓꓵ ꓕꓵꓼ ꓓꓴ ꓬꓰ ꓐꓷ ꓡꓯ ꓐꓯ ꓓꓴ ꓟ ꓮꓽ ꓙꓵ ꓢꓴ ꓕꓱ ꓡꓱ ꓞꓳ ꓤ ꓓꓵꓽ ꓙ ꓚꓱꓹ ꓗꓪ ꓕꓱ ꓡꓱ ꓟꓳꓻ ꓡꓰꓳ꓿ ꓖꓳ ꓡꓱ ꓥ ꓟꓲ ꓬꓲ ꓠꓲꓹ ꓟ ꓘꓴꓽ ꓘꓴꓽ ꓗꓪ ꓢꓪꓸ ꓒ ꓓꓶꓽ ꓔ ꓟ ꓛꓳꓽ ꓬꓲꓹ ꓓꓶꓽ ꓔ ꓟ ꓠꓬ ꓥ ꓓꓯꓽ ꓢꓲ ꓗꓪ ꓪ ꓔꓲ ꓕꓲ ꓣꓳ ꓦꓵꓻ ꓡꓳ ꓫꓵꓽ ꓔꓯ ꓠꓽ ꓮ ꓡꓲ ꓥ ꓟꓲ ꓔꓬ ꓝꓲ ꓙꓲꓽ ꓟꓽ ꓙꓳ ꓢꓰꓼ ꓩꓴ ꓠ ꓔ ꓥ ꓐꓯˍ ꓟ ꓬꓲ ꓠꓲꓹ ꓟ ꓗꓪ ꓠꓬ ꓘꓪꓽˍ ꓟ ꓐꓲ ꓞꓹ ꓕꓯꓽ ꓢꓲ ꓗꓪ ꓠꓬ ꓛꓵꓻˍ ꓟ ꓐꓲ ꓞꓹ ꓕꓱ ꓡꓰ ꓔ ꓪꓳ ꓫꓵꓽ ꓥ ꓐꓷ꓿ ꓳꓸ ꓟ ꓔꓯ ꓠꓬ ꓢꓲꓽ ꓫꓬ ꓕꓳ ꓶ ꓗꓪ ꓠꓬ ꓠꓲꓹ ꓟ ꓠꓬꓲꓽ ꓔꓱꓹ ꓣꓱꓽ ꓢꓴ ꓐꓯˍ ꓟ ꓕꓱ ꓟ ꓔꓯ ꓐꓯ ꓓꓴ ꓟ ꓥ ꓪ꓿ ꓖꓳ ꓡꓱ ꓗꓹ ꓟ ꓔꓯ ꓟꓴꓽ ꓗꓪ ꓝꓲ ꓓꓴ ꓪꓴ-ꓢ ꓢꓷꓸˍ꓿ ꓪꓴ-ꓢ ꓡꓰ ꓟꓲ ꓟꓴꓽ ꓗꓪ ꓝꓲ ꓓꓴ ꓝꓲ ꓪꓴ ꓗꓷ ꓢꓲ ꓢꓷꓸ ꓠꓲꓹ ꓙꓳ ꓒ ꓐꓴ ꓔꓯ ꓐꓯ ꓖꓶˍ ꓟ ꓠꓬ ꓢꓷꓸ ꓠꓲꓹ ꓙꓳ ꓒ ꓐꓴ ꓠꓴ ꓪꓽ ꓠꓬ ꓩꓴ-ꓡꓲ ꓔꓯ ꓕꓽ ꓐꓯ ꓖꓶ ꓬꓰ꓿ ꓮ ꓡꓲꓳ ꓐꓯ ꓠꓬ ꓤ ꓠꓱ ꓤ ꓢꓯꓼ ꓟꓬ ꓔꓯ ꓢꓰꓼ ꓠꓹ ꓟ ꓩꓴ-ꓡꓲ ꓠꓬ ꓙꓽ ꓖꓶ ꓔꓬ ꓥ꓿ ꓖꓳ ꓡꓱ ꓠꓬꓲ ꓠꓲꓹ ꓞꓸ ꓡ ꓬꓲ ꓠꓴ ꓪꓽ ꓠꓬ ꓮꓽ ꓟꓲ ꓫꓵꓻ ꓟꓲ ꓡ ꓗꓷ ꓟ ꓬꓲ ꓚꓱꓹ ꓬꓲ ꓐꓲꓽ ꓟ ꓗꓪ ꓕꓽ ꓡ ꓡꓯ ꓕꓽ ꓡ ꓬꓲ ꓬꓲ ꓫꓵꓽ ꓕꓲ ꓚꓱꓹ ꓗꓪ ꓚꓳ ꓡ ꓬꓲ ꓠꓬꓲ ꓠꓴ ꓪꓽ ꓟꓵꓽ ꓗꓪ ꓠꓴ ꓪꓽ ꓔꓬ ꓖꓴ ꓗꓪ ꓐꓰ ꓢꓷꓸ ꓠꓲꓹ ꓙꓳ ꓒ ꓐꓴ ꓔꓯ ꓕꓱ ꓡꓱ ꓟꓴꓽ ꓗꓪ ꓝꓲ ꓓꓴ ꓡꓰ ꓕꓱ ꓡꓱ ꓐꓯ ꓖꓶ ꓕꓽ꓿ ꓢꓷꓸ ꓠꓲꓹ ꓙꓳ ꓒ ꓐꓴ ꓠꓯ ꓬꓰ-ꓢꓴ ꓔꓯ ꓔꓲ ꓖꓶ ꓫꓱꓸ ꓖꓶ ꓪꓴꓸ ꓓꓵ ꓕꓱ ꓫꓱ ꓠꓱ ꓟ ꓢꓲꓹ ꓜꓲꓽ ꓟꓳꓻ ꓬꓰ ꓔꓲ ꓖꓶ ꓗꓷ ꓗꓸ ꓠꓯꓸ ꓡꓽ ꓣꓳ꓿ ꓡꓽ ꓬꓰ ꓗꓸ ꓠꓯꓸ ꓢ ꓦꓬꓼ ꓛꓲ ꓕꓽ ꓢꓲ ꓠꓲ ꓓꓳꓽ ꓙꓳ ꓢꓴ ꓠꓲ ꓐꓯ ꓕꓽ ꓢꓷꓸ ꓠꓲꓹ ꓙꓳ ꓒ ꓐꓴ ꓠꓽ ꓡꓽ ꓬꓰ ꓖꓴ ꓟ ꓢ ꓦꓬꓼ ꓡꓲ ꓦꓬꓼ ꓛꓲ ꓡꓲ ꓡꓳꓼ ꓪ ꓐꓯ ꓪ꓿ ꓪ ꓜꓲ ꓠꓲꓹ ꓟ ꓦꓶ ꓩꓴ-ꓡꓲ ꓠꓬ ꓐꓱ-ꓡꓱ-ꓦꓱ ꓗꓪ ꓟ ꓠꓬꓲꓽ ꓘꓳꓽ ꓟ ꓮꓸ ꓐꓲ ꓮꓽ ꓙꓵ ꓢꓰꓼ ꓩꓴ ꓠ ꓗꓷ ꓡꓰ ꓓꓴ ꓟ ꓥ ꓪ꓿ ꓕꓱ ꓡꓱ ꓔ ꓟ ꓑꓶꓸ ꓓꓴ ꓬꓰ-ꓢꓴ ꓦꓵꓻ ꓡ ꓟ ꓦꓬꓼ ꓠꓬꓲ ꓠꓯꓸꓼ ꓗꓪ ꓘꓳ ꓣꓴ ꓟꓽ ꓐ ꓡ ꓟ ꓟꓸ ꓟꓲ ꓔꓯ ꓡꓳꓸ ꓠꓬ ꓕꓯ ꓧꓪꓽ ꓟ ꓠꓲ ꓧꓪꓸ ꓬꓲ ꓕꓯ ꓘꓳ ꓣꓴ ꓟꓽ ꓐ ꓡ꓿ ꓙꓵꓽ ꓪ ꓔꓯ ꓠ ꓐꓽ ꓕꓲ ꓚꓬꓹ ꓠꓬ ꓘꓳ ꓣꓴ ꓟꓽ ꓐ ꓡ꓿ ꓟꓬꓱ ꓓꓳꓽ ꓔꓯ ꓠ ꓐꓽ ꓕꓲ ꓚꓬꓹ ꓠꓬ ꓘꓳ ꓣꓴ ꓟꓽ ꓐ ꓡ꓿ ꓢꓷꓸˍ ꓟꓲ ꓟꓽ ꓛꓳˍ ꓠꓬ ꓬꓰ-ꓢꓴ ꓔꓯ ꓘꓳ ꓣꓴ ꓟꓽ ꓐ ꓡ꓿ ꓠꓲꓹ ꓟ ꓠꓬꓲꓽ ꓔꓱꓹ ꓣꓱꓽˍ ꓠꓬ ꓮ ꓡꓲ ꓥ ꓟꓲ ꓘꓳ ꓣꓴ ꓟꓽ ꓐ ꓡ꓿ ꓖꓳ ꓡꓱ ꓠꓬꓲ ꓠꓬꓲꓸ ꓟꓲ ꓣꓳꓽ ꓥ ꓟꓲ ꓬꓰ-ꓢꓴ ꓦꓵꓻ ꓑꓮꓲ ꓛꓲ ꓡ ꓕꓯ ꓬꓰ-ꓢꓴ ꓔꓯ ꓫꓱꓸ ꓖꓶˍ ꓟ ꓗꓪ ꓙꓰ ꓠ ꓙꓰ ꓮ ꓡꓲ ꓠꓽ ꓮ ꓡꓲ ꓬꓰ-ꓢꓴ ꓦꓵꓻ ꓑꓮꓲ ꓗꓪ ꓠꓴ ꓮ ꓡꓲ ꓓꓴꓽ ꓙˍ ꓡ꓿ ꓕꓱ ꓗꓪ ꓕꓲ ꓐꓱ ꓐꓱ ꓢꓯꓼ ꓕꓵꓼ ꓢꓴ ꓐꓴ ꓮꓽ ꓘꓶꓸ ꓢꓯꓼ ꓕꓵꓼ ꓢꓴ ꓖꓶ ꓙꓳˍ꓿ ꓡꓯꓼ ꓫꓴ ꓠꓬ ꓮꓽ ꓟ ꓡꓲ ꓬꓰ ꓠꓬ ꓠꓴ ꓮ ꓡꓲ ꓤ ꓫꓵꓸ ꓤ ꓠꓬ ꓖꓴ ꓡꓲ ꓤ ꓶꓼ ꓟꓶˍ ꓥꓳ ꓐꓰ ꓖ-ꓡ-ꓕꓲ-ꓬ ꓕꓳ ꓶ 6 ꓕꓱ 7 ꓝꓲ ꓗꓪ ꓐꓯꓳ꓿ ꓖꓳ ꓠꓬꓲ ꓕꓲ ꓐꓱ ꓐꓱ ꓠꓽ ꓮ ꓡꓯꓼ ꓙꓳˍ ꓟ ꓖꓳ ꓡꓯꓼ ꓢꓯꓼ ꓕꓵꓼ ꓢꓴˍ ꓟꓲ ꓬꓰ-ꓢꓴ ꓦꓵꓻ ꓡ ꓟ ꓑꓶꓸ ꓓꓴ ꓥꓪ ꓚꓬꓴ ꓢꓲ ꓒꓽ ꓬꓰ-ꓢꓴ ꓦꓵꓻ ꓡ ꓠꓬꓲ ꓬꓲ ꓑꓮꓲ ꓗꓪ ꓐꓯ ꓢꓲ ꓠꓲ ꓟꓶꓽ ꓞ ꓟꓶꓽ ꓞ ꓬꓲ ꓠꓲꓹ ꓟ ꓠꓯꓸꓼ ꓗꓪ ꓢꓲ ꓒꓽ ꓔꓯ ꓠꓲꓹ ꓠꓵˍ ꓢꓲ ꓠꓲ ꓥ ꓖꓶ ꓠꓲ ꓕꓲ ꓡꓲ ꓤ ꓬꓰ ꓐꓽ ꓡ ꓕꓲ ꓡꓯꓼ ꓕꓲ ꓬꓰ ꓐꓽ ꓡ ꓥꓳ ꓐꓯ ꓢꓲ ꓬꓰˍ ꓥꓳ ꓐꓯ ꓠꓬ ꓬꓲ ꓡꓯꓼ ꓫꓴ ꓬꓲ ꓓꓽ ꓟ ꓥꓳ ꓡꓯ꓿ ꓖꓳ ꓗꓪ ꓟꓲꓽ ꓬꓰˍ ꓟ ꓬꓲ ꓫꓵꓹ ꓙꓰ ꓗꓪ ꓑꓮꓲ ꓞꓽ ꓫꓬꓹ ꓟ ꓑꓮꓲ ꓟꓲꓽ ꓗꓪ ꓢꓯꓼ ꓕꓵꓼˍ ꓟ ꓑꓮꓲ ꓗꓪ ꓜꓽ ꓓꓴ ꓓꓳꓻ ꓓꓴ ꓬꓲ ꓫꓵꓹ ꓙꓰ ꓗꓪ ꓙꓽ ꓖꓶˍ ꓟ ꓕꓱ ꓡꓱ ꓫꓵꓽ ꓗꓪ ꓥ ꓟꓲ ꓮ ꓟꓶ ꓣꓳ ꓥ ꓟꓲ ꓑꓮꓲ ꓗꓪ ꓙꓰ ꓕꓯ ꓞꓳ ꓡꓯꓸ ꓪꓽ ꓡꓯꓸ ꓐꓴ ꓞꓳ ꓟꓳꓽ ꓐꓴ ꓮ ꓡꓲ ꓕꓲ ꓣꓳ ꓥ ꓟꓲ ꓐ ꓡ ꓔ ꓑꓳꓸ ꓑꓶꓸ ꓛꓲ ꓑꓶꓸ ꓟꓲ ꓖꓳ ꓠ ꓔ ꓡ꓿ ꓜꓽ ꓚ ꓢꓴ ꓔꓯ ꓠꓽ ꓬꓲ ꓪꓽ ꓔꓯ ꓡꓽ ꓘꓽ ꓖꓳ ꓫꓬ ꓠꓲ ꓪꓽ ꓒꓵꓽ ꓖꓶ ꓫꓬ ꓠꓲ ꓥ ꓠꓴꓽ ꓚ ꓙ ꓟꓽ ꓛꓲ ꓠꓴ ꓓꓵꓽ ꓙˍ ꓡ꓿ ꓜꓽ ꓚ ꓢꓴ ꓖꓶ ꓛꓲ ꓢꓱꓹ ꓡꓯꓼ ꓢꓱ ꓬꓲ ꓔꓴ ꓬꓲ ꓟꓶꓽ ꓟ ꓔꓯ ꓚ ꓡꓯꓽ ꓘꓳˍ ꓕꓽ ꓔꓲ ꓠꓽ ꓪꓴꓸ ꓒꓴ ꓡꓲ ꓒꓴ ꓡ ꓥ꓿ ꓪꓴꓸ ꓠꓬꓲ ꓐꓯ ꓟꓽ ꓛꓲ ꓛꓲ ꓣꓳ ꓥ ꓟꓲ ꓡꓯꓼ ꓡꓳ ꓛꓲ ꓡꓳ ꓡꓳ ꓟꓲꓽ ꓟ ꓗꓪ ꓡꓰ ꓠꓲꓹ ꓟ ꓑꓬꓱꓽ ꓑꓬꓱꓽ ꓠꓬꓲ ꓠꓲꓹ ꓟ ꓑꓬꓱꓽˍ ꓟ ꓓꓰꓽ ꓣꓳ ꓚꓲˍ ꓥ꓿ ꓥꓪ ꓙꓱꓹ ꓢꓲ ꓒꓽ ꓬꓰ-ꓢꓴ ꓔꓯ ꓫꓱꓸ ꓖꓶˍ ꓟ ꓑꓮꓲ ꓥꓪ ꓐꓱ ꓶ ꓡꓯꓼ ꓐꓳ ꓔꓶꓸ ꓓꓴ ꓗꓪ ꓫꓵꓻ ꓡ ꓢꓴ ꓥꓪ ꓔꓯ ꓢꓯꓼ ꓟꓬ ꓝꓸ ꓶ ꓡ ꓢꓴ ꓬꓲ ꓦꓵꓻ ꓦꓬꓼ ꓠꓬꓲ ꓗꓪ ꓬꓲ ꓔꓯ ꓟꓬꓱ ꓓꓳꓽ ꓖꓶˍ ꓟ ꓬꓲ ꓔꓯ ꓫꓱꓸ ꓖꓶˍ ꓟ ꓑꓮꓲ ꓗꓪ ꓥ ꓖꓶ ꓠꓲ ꓕꓲ ꓫꓵꓽ ꓤ ꓕꓲ ꓚꓱꓹ ꓤ ꓗꓪ ꓡꓯꓼ ꓡꓳ ꓡꓳ ꓤ ꓕꓱ ꓡꓱ ꓣꓱꓽ ꓙ ꓥꓳ ꓐꓯˍ ꓟ ꓠꓬ ꓮꓽ ꓠꓱ ꓗꓪ ꓟ ꓬꓰ-ꓢꓴ ꓔꓯ ꓞꓳ ꓫꓵꓽ ꓤ ꓔꓯ ꓡꓻ ꓕꓽ ꓬꓲ ꓖꓳꓽ ꓠꓽ ꓟꓽ ꓡ ꓢꓷꓸ ꓠꓲꓹ ꓙꓳ ꓒ ꓐꓴ ꓖꓳ ꓶ ꓙꓳ ꓡ ꓚꓳˍ ꓟ ꓡꓰ ꓠꓲ ꓮꓸ ꓓꓲꓽ ꓒꓵꓹ ꓫꓵꓽ ꓔꓯ ꓔꓯꓹ ꓙꓳ꓿ ꓖꓳ ꓣꓳ ꓠꓽ ꓪꓴꓸ ꓠꓬ ꓒꓵꓹ ꓫꓬꓼ ꓔꓯꓹ ꓟꓽ ꓐ ꓡ ꓖꓶ ꓠꓲ ꓣꓳ ꓢꓯꓼ ꓪꓽ ꓤ ꓣꓳ ꓡꓯꓼ ꓒꓯꓹ ꓛꓲ ꓒꓯꓹ ꓟꓲꓽ ꓤ ꓪꓴꓸ ꓡꓰ ꓔꓲ ꓔꓯꓹ ꓬꓰ ꓐꓯ ꓠꓬ ꓪꓴꓸ ꓟ ꓖꓶ ꓠꓲ ꓪꓴ-ꓢ ꓟꓲ ꓓꓳꓽ ꓔꓲ ꓥ ꓟꓽ ꓥ ꓢꓲ ꓠꓲ ꓣꓳ ꓠꓽ ꓪ ꓔꓲ ꓕꓲ ꓟ ꓡꓰ ꓧꓶꓽ ꓒ ꓜꓽ ꓡꓰ ꓐꓯ ꓠꓲ ꓜꓽ ꓜꓽ ꓖꓴ ꓢ ꓡ ꓟ ꓗꓪ ꓠꓬꓲ ꓠꓸ ꓠꓬꓹ ꓢꓲ ꓢꓴ ꓠꓲ ꓔꓯꓹ ꓲ ꓣꓳ ꓡ ꓟ ꓢꓲ ꓟꓴꓽ ꓟꓴꓽ ꓜꓽ ꓠꓬꓲ ꓖꓼ ꓐꓯ ꓔꓶ ꓖꓶ ꓮ ꓔꓯ ꓓꓽ ꓜꓲꓽ ꓪꓴꓽ ꓪ ꓡꓰ ꓔꓲ ꓪꓴꓸ ꓟ ꓖꓶ ꓠꓲ ꓮ ꓔꓯ ꓟꓽ ꓢꓷ ꓪꓴꓸ ꓟ ꓖꓶ ꓚꓬꓹ ꓟꓽ ꓠ ꓡ ꓣꓳ ꓬꓰ ꓠ ꓗꓹ ꓟ ꓟꓲꓽ ꓐꓱ ꓘꓶꓽ ꓟꓳꓻ ꓡ ꓕꓯ ꓣꓳ ꓖꓶ ꓠꓲ ꓢꓲ ꓒꓽ ꓦꓵꓻ ꓡ ꓟ ꓕꓲ ꓘꓳꓼ ꓢꓲ ꓕꓲ ꓧꓪꓸ ꓓꓰ ꓑꓮꓲ ꓬꓰ ꓥ꓿ ꓪꓴꓸ ꓡꓰ ꓠꓬꓲ ꓡꓯꓼ ꓡꓳ ꓡꓳ ꓡꓰ ꓪꓴꓸ ꓗꓪ ꓥ ꓟꓲ ꓪꓴꓸ ꓡꓰ ꓟꓲꓽ ꓬꓰ ꓪ ꓠꓹ ꓟ ꓟꓬꓽ ꓘꓶꓸ ꓞꓯꓼ ꓕꓵꓼ ꓗ ꓡꓯ꓿ ꓠꓲꓹ ꓢꓲꓼ ꓠ ꓔ ꓡꓰ ꓠꓲ ꓢꓴ ꓮ ꓡꓲ ꓐꓯ ꓡꓰ ꓐꓯ ꓗꓹ ꓢꓲ ꓒꓽ ꓐꓱ ꓶ ꓠꓲꓹ ꓢꓲꓼ ꓠ ꓔ ꓡꓰ ꓟꓽ ꓠꓲꓹ ꓢꓲꓼ ꓪꓽ ꓢꓴ ꓐꓽ ꓠꓲꓽ ꓑꓮꓲ ꓕꓲ ꓟ ꓛꓲ ꓡ ꓕꓽ ꓠꓽ ꓮꓽ ꓘꓶꓸ ꓠꓲꓹ ꓢꓲꓼ ꓧꓳ ꓓꓴ ꓙꓳ ꓡ ꓥ꓿ ꓬꓰ ꓟ ꓠꓲꓹ ꓞꓹ ꓟꓽ ꓬꓰ ꓡ ꓪ ꓕꓱ ꓟ ꓕꓲ ꓛꓲ ꓔ ꓪ ꓬꓲ ꓫꓵꓹ ꓙꓵꓽ ꓟ ꓐꓯ ꓡꓯꓽ ꓧꓳ ꓓꓴ ꓬꓲ ꓫꓵꓹ ꓙꓵꓽ ꓟꓲꓽ ꓑꓶꓸ ꓓꓴ ꓥ ꓟꓬꓽ ꓘꓶꓸ ꓠꓲꓹ ꓦꓶ ꓓꓴ ꓙꓳ ꓡ꓿ ꓖꓳ ꓡꓱ ꓥ ꓟꓲ ꓪꓴꓸ ꓡꓱ ꓫꓵꓽ ꓗꓪ ꓥ ꓟꓲ ꓠꓬꓲꓸ ꓟꓲ ꓕꓱ ꓕꓲ ꓑꓮꓲ ꓟ ꓬꓰ-ꓢꓴ ꓑꓮꓲ ꓬꓰ-ꓢꓴ ꓔꓯ ꓟꓲ ꓓꓳꓽ ꓖꓶˍ ꓟ ꓬꓲ ꓦꓵꓻ ꓦꓬꓼ ꓠꓬꓲ ꓔꓯ ꓚꓵꓸ ꓟꓶ ꓓꓴ ꓑꓮꓲ ꓬꓰˍ ꓟ ꓑꓶꓸ ꓓꓴ ꓬꓰ-ꓢꓴ ꓐꓱ ꓶ ꓥ ꓟꓽ ꓠꓲꓹ ꓢꓲꓽ ꓗꓹ ꓪ꓿ ꓮ ꓡꓲ ꓐꓯ ꓡꓰ ꓐꓯ ꓗꓽ ꓢ ꓢꓴ ꓮ ꓡꓲ ꓐꓯ ꓡꓰ ꓥ ꓟꓽ ꓡꓯꓼ ꓧꓹ ꓗꓹ ꓪ꓿ ꓕꓱ ꓡꓱ ꓓꓵꓽ ꓙꓽ ꓢꓲ ꓠꓲ ꓬꓰ-ꓢꓴ ꓦꓲ ꓑꓮꓲ ꓗꓪˍ ꓟꓲ ꓖꓳ ꓡꓱ ꓬꓰ ꓡꓯ꓿ ꓬꓰ-ꓢꓴ ꓔꓯ ꓘꓳ ꓣꓴ ꓟꓽ ꓐ ꓡ ꓟ ꓬꓲ ꓚꓱꓹ ꓮꓽ ꓢꓳ ꓣꓳ ꓐꓯ ꓗꓷ ꓟ ꓡꓰ ꓐꓰ ꓕꓱ ꓟꓬ ꓫꓵꓽ ꓟ ꓣꓳ ꓠꓯꓸꓼ ꓗꓪ ꓟꓽ ꓙꓳ ꓙꓳ꓿ ꓣꓳ ꓠꓬ ꓘꓶꓽ ꓠꓴꓽ ꓠꓲꓹ ꓠꓴꓽ ꓠꓲ ꓠꓲꓹ ꓟ ꓠꓴꓽ ꓢꓲ ꓠꓲ ꓢꓲ ꓒꓽ ꓔꓯ ꓠꓲꓹ ꓠꓴ ꓟ ꓠꓲꓹ ꓟ ꓗꓪ ꓐꓰ ꓡꓯꓼ ꓡꓳ ꓛꓲ ꓡꓳ ꓡꓳ ꓬꓲ ꓦꓵꓻ ꓡ ꓟ ꓑꓮꓲ ꓗꓪ ꓮꓽ ꓙꓵ ꓢꓴ ꓜꓲ ꓡꓯꓽ ꓘꓳˍ ꓟ ꓗꓪ ꓗꓹ ꓛꓲ ꓛꓲ ꓫꓱꓸ ꓖꓴ ꓗꓪ ꓡꓰ ꓝꓲ ꓡꓯ ꓐꓯ ꓢꓲ ꓠꓲ ꓢꓯꓼ ꓖꓶ ꓙ ꓡꓯꓽ ꓘꓳˍ ꓟ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓙꓳ ꓪꓽ ꓘꓴˍ ꓠꓲ ꓐꓹ ꓐ ꓪꓴ-ꓢ ꓳ꓾ ꓠꓴ ꓔꓯ ꓫꓸ ꓟꓴ꓿ ꓠꓴ ꓦꓵꓻ ꓡ ꓟ ꓦꓬꓼ ꓠꓬꓲ ꓠꓯꓸꓼ ꓗꓪ ꓚꓲꓸ ꓟꓶ ꓓꓴ ꓑꓮꓲ ꓕꓱ ꓟ ꓠꓯꓸꓼ ꓗꓪ ꓥꓪ ꓠꓴꓽ ꓕꓲ ꓖ ꓕꓲ ꓟꓵꓽ ꓢꓴ ꓮꓽ ꓙꓵ ꓜꓲꓼ ꓡꓯꓽ ꓘꓳ ꓢꓲ ꓑꓮꓲ ꓬꓰˍ ꓟ ꓗꓪ ꓥ ꓟꓲ ꓥꓪ ꓠꓴꓽ ꓠꓬ ꓠꓴ ꓠꓲꓹ ꓒꓴˍ ꓟ ꓜꓲꓼ ꓓꓴ ꓒꓬꓱꓼ ꓡ ꓝꓲ꓿ ꓮꓽ ꓠꓱ ꓗꓪ ꓟ ꓬꓰ-ꓢꓴ ꓠꓴ ꓚꓵ ꓚꓵ ꓦꓵꓻ ꓡ ꓟ ꓦꓬꓼ ꓠꓬꓲ ꓠꓯꓸꓼ ꓗꓪ ꓘꓳ ꓣꓴ ꓟꓽ ꓐ ꓡ ꓟ ꓬꓲ ꓚꓱꓹ ꓬꓲ ꓫꓵꓹ ꓙꓵꓽ ꓥꓪ ꓠꓴꓽ ꓕꓱ ꓟꓬ ꓫꓵꓽ ꓥꓪꓽ ꓘꓶꓽ ꓛꓲ ꓢꓳ ꓗꓷ ꓪ꓿ ꓪꓴꓸ ꓕꓲ ꓚꓱꓹ ꓟ ꓡꓰ ꓐꓰ ꓥꓪ ꓠꓴꓽ ꓠꓲꓹ ꓟ ꓠꓯꓸꓼ ꓗꓪ ꓕꓲ ꓘꓶꓽˍ ꓟꓲ ꓕꓽ ꓓꓵꓽ ꓡ ꓝꓲ꓿ ꓥꓪ ꓠꓴꓽ ꓠꓯ ꓠꓴ ꓔꓯ ꓘꓳ ꓣꓴ ꓗꓴˍ ꓟ ꓐꓰ ꓠꓴ ꓔꓯ ꓡꓯꓼ ꓡꓳ ꓡꓳˍ ꓡꓰ ꓠꓵꓻ ꓠꓲꓹ ꓗꓪ ꓐꓰ ꓣꓱꓽ ꓙ ꓗꓴˍ ꓟ ꓠꓲꓹ ꓟ ꓕꓱ ꓟ ꓠꓬ ꓥꓪ ꓠꓴꓽ ꓠꓯꓸꓼ ꓗꓪ ꓐꓲ ꓡꓰ ꓝꓲ ꓡꓯ ꓠꓴ ꓔꓯ ꓫꓸ ꓟꓴ꓿ ꓠꓴ ꓦꓵꓻ ꓡ ꓟ ꓑꓮꓲ ꓗꓪ ꓥꓪ ꓠꓴꓽ ꓙꓬ ꓥ ꓟꓲ ꓢꓲ ꓒꓽ ꓟꓲ ꓓꓳꓽ ꓓꓳ ꓡ ꓝꓲ꓾ ꓦ ꓗꓪ ꓪꓴꓽ ꓡ ꓝꓲ꓾ ꓠꓴ ꓔꓯ ꓠꓲꓹ ꓠꓵˍ ꓟ ꓗꓪ ꓪꓴꓽ ꓡ ꓝꓲ꓿ ꓐꓹ ꓐꓳ ꓠꓴ ꓔꓯ ꓫꓸ ꓟꓴ ꓐꓯ ꓖꓴ ꓟꓽ ꓓ꓿ ꓠꓬꓲ ꓟꓲ ꓟꓸ ꓟꓲ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿